ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ ꓮ ꓪꓰ ꓡꓰ ꓢꓴ ꓗꓪ ꓐꓰ ꓐꓯ ꓐꓶ ꓩꓴ ꓡ ꓥꓳ꓿ ꓔꓳ ꓫꓵ ꓕꓲ ꓠꓬ ꓔꓲ ꓒ ꓪ ꓔꓲ ꓠꓬ ꓲ-ꓔ-ꓡꓲ ꓢꓯꓸ ꓐꓶ ꓔꓯ ꓢꓴ ꓣꓳ-ꓐꓯ-ꓔꓳ ꓐꓯ-ꓠꓲ-ꓠꓲ ꓐꓰ ꓜꓲ ꓡꓲ ꓘꓳ ꓟ ꓔꓳ꓿ ꓔꓳ ꓫꓵ ꓠꓬꓲ ꓠꓬ ꓢꓲ-ꓑꓰ ꓗꓪ ꓐ-ꓢꓯ-ꓡꓳ-ꓠ ꓡꓳ ꓒꓬꓱ ꓗꓪ ꓧꓳ ꓛꓱ ꓠꓬꓲ ꓟ ꓙꓲ ꓡꓲ ꓢꓲ ꓞꓳ ꓤ 150 ꓛꓲ ꓠꓻ ꓓꓴ ꓡꓰ ꓟ ꓔꓳ꓿ ꓔꓳ ꓫꓵ ꓢ ꓠꓬ ꓕꓯ ꓟꓯ ꓖꓶ ꓢꓲ ꓗꓪ ꓐꓰ ꓢꓲ-ꓡꓯ-ꓢꓲ-ꓗꓲ ꓔꓯ Person of the Year ꓟꓲ ꓓꓳ ꓖꓶ ꓟ ꓔꓳ꓿ ꓔꓳ ꓫꓵ ꓕꓲ ꓔꓯ ꓝꓸ ꓢꓲ ꓐꓰ ꓐꓶ ꓩꓴ ꓡ ꓥꓳ꓿ 12 ꓫꓵ ꓠꓬꓲ ꓠꓽ ꓢ ꓠꓬꓲ ꓕꓯ ꓔꓲ ꓒ ꓪ ꓔꓲ ꓡꓰ ꓢꓯꓸ ꓐꓬꓱꓽ ꓟꓲ ꓓꓳ ꓙꓳ ꓢꓴ 1997 ꓘꓳꓼ ꓢꓯꓸ ꓐꓬꓱꓽ Life is Beautiful Oscar ꓡꓲ ꓫꓴ ꓪ ꓢꓴ ꓲ-ꓔ-ꓡꓲ ꓢꓯꓸ ꓐꓬꓱꓽ ꓔꓯ ꓢꓴ ꓓꓵꓽ ꓢꓴ ꓓꓽ-ꓣꓯ-ꓔ ꓣꓳ-ꓐꓯ-ꓔꓳ ꓐꓰ ꓜꓲ ꓡꓲ ꓘꓳ ꓟ ꓥꓳ꓿ ꓕꓱ ꓢꓯꓸ ꓐꓬꓱꓽ ꓓꓵꓽ ꓓꓳ ꓢꓲ ꓝꓮꓲ ꓕꓲ ꓘꓳꓼ ꓕꓯ ꓢꓰꓽ ꓑꓳ ꓙꓴꓽ ꓑꓳ ꓠꓬꓲ ꓐꓰ ꓕꓲ ꓪꓽ ꓕꓱ ꓢꓯꓸ ꓐꓬꓱꓽ ꓔꓯ ꓛꓳ ꓠꓹ ꓟ ꓪ ꓕꓲ ꓗꓷ ꓗꓪ ꓐꓰ ꓣꓳ-ꓐꓯ-ꓔꓳ ꓔꓯ ꓘꓴ ꓟ ꓥꓳ꓿ ꓔꓳ ꓫꓵ ꓠꓬꓲ ꓔꓯ ꓝꓸ ꓢꓲ ꓐꓰ ꓐꓶ ꓩꓴ ꓡ ꓥꓳ꓿ ꓐ-ꓢꓲ-ꓡꓳ-ꓠ ꓡꓳ ꓒꓱ ꓗꓪ ꓧꓳ ꓛꓱ ꓠꓬꓲ ꓟ ꓙꓲ ꓡꓲ ꓟ ꓐꓶ ꓓꓴ ꓞꓳ ꓤ 150 ꓟ ꓞꓲ ꓠꓻ ꓓꓴ ꓡꓰ ꓐꓰ ꓐꓰ ꓔ ꓡꓳ꓿ 12 ꓦ ꓫꓵ ꓠꓬꓲ ꓠꓯ ꓠꓯ ꓫꓵ ꓙꓲ 50 ꓦꓶ ꓕꓯ ꓧꓳ ꓛꓱ ꓙꓲ ꓡꓲ ꓟ ꓠꓬ ꓢꓲ-ꓑꓰ ꓗꓪ ꓐꓶ ꓓꓳ ꓖꓴ ꓪꓴ ꓗ-ꓔ-ꓡꓳ-ꓠꓲ-ꓬ ꓧꓳ ꓛꓱ ꓔ ꓗꓪ ꓗꓷ ꓡꓲ ꓟ ꓥꓳ ꓐꓰ ꓢꓷ ꓪ ꓡꓳ꓿ ꓕꓱ ꓡꓱ ꓗꓷ ꓡꓲ ꓟ ꓧꓳ ꓛꓱ ꓠꓬꓲ ꓟ ꓠꓬ ꓬꓲ ꓚꓱꓹ ꓪ ꓟ ꓗꓪ ꓫꓵꓸ ꓤꓲ ꓡꓲ ꓟ ꓗꓹ ꓢꓲ ꓕꓲ ꓟ ꓠꓬ ꓧꓳ ꓛꓱ ꓠꓽ ꓔꓶ ꓗꓪ ꓠꓽ ꓔ ꓟ ꓥꓳ ꓐꓰ ꓓꓳ ꓫꓵ ꓗꓪ ꓐꓰ ꓔ ꓡꓳ꓿ ꓧꓳ ꓛꓱ ꓙꓲ ꓡꓲ ꓟ ꓗꓷ ꓡꓲ ꓟ ꓪꓴꓸ ꓠꓬꓲ ꓠꓱꓸ ꓐꓯ ꓧꓳ ꓛꓱ ꓚꓱꓹ ꓔꓯ ꓥ ꓟꓲ ꓕꓲ ꓐꓹ ꓤ ꓠꓽ ꓓꓴ ꓗꓷ ꓡꓲ ꓟ ꓥꓳ ꓐꓰ ꓗꓪ ꓬꓲ ꓫꓴ ꓗꓪ ꓐꓰ ꓮꓽ ꓢꓳ ꓬꓯꓼ ꓡꓰ ꓐꓰ ꓔ ꓡꓳ꓿ ꓓꓳ ꓫꓵ ꓢ ꓔꓯ ꓝꓸ ꓢꓲ ꓐꓰ ꓐꓶ ꓩꓴ ꓡ ꓥꓳ꓿ ꓕꓯ ꓟꓯ ꓖꓶ ꓢꓲ ꓗꓪ ꓐꓰ ꓢ-ꓡꓲ-ꓢꓲ-ꓗꓲ ꓔꓯ 2022 ꓘꓳꓼ 12 ꓦ ꓫꓵ ꓠꓬꓲ ꓕꓯ ꓕꓲ ꓘꓳꓼ ꓘꓴ ꓗꓪ ꓟꓬꓱ ꓓꓳ ꓞꓼ ꓓꓳ ꓙꓳ ꓢꓴ Person of the Year ꓢꓲ ꓣꓳ ꓟꓬꓱ ꓓꓳ ꓖꓶ ꓩꓴ ꓡ ꓡꓳ꓿ ꓣꓯꓼ ꓫꓸ ꓡꓰ ꓟꓴ ꓦꓴ ꓡ ꓟ ꓔꓯ ꓗꓴꓷꓼ ꓗꓪ ꓐꓰ ꓟꓽ ꓘꓰ ꓙꓲ ꓙꓲ ꓓꓳ ꓡꓰ ꓘꓳ ꓐ ꓡ ꓢꓴ ꓬꓴ-ꓗꓷ-ꓣꓲ ꓗꓴꓷꓼ ꓪꓴꓸ ꓓꓴ ꓥ ꓡꓳ ꓐꓰ ꓢꓲ ꓟꓬꓱ ꓓꓳ ꓖꓶ ꓟ ꓥꓳ꓿ 2022 ꓘꓳꓼ 2 ꓦ 24 ꓠꓬꓲ ꓕꓯ ꓣꓯꓼ ꓫꓸ ꓡꓰ ꓬꓴ-ꓗꓷ-ꓣꓲ ꓔꓯ ꓟꓴ ꓦꓴ ꓡ ꓕꓯ USA ꓡꓰ ꓠꓴ ꓐꓲ ꓠꓴ ꓕꓲ ꓦꓲ ꓢꓴ ꓐꓴ ꓘꓰꓻ ꓡ ꓠꓹ ꓟ ꓙꓱ ꓦꓲ ꓬꓲꓻ ꓚ ꓓꓴ ꓥꓳ ꓐꓯ ꓡ ꓟ ꓔꓯ ꓟꓯꓻ ꓶꓻ ꓤ ꓢꓲ ꓜꓴꓻ ꓤꓰ ꓥ꓿ ꓘꓰꓻ ꓬꓲꓻ ꓓꓴ ꓙꓱ ꓦꓲ ꓙꓲ ꓖꓴ ꓓꓴ ꓟꓽ ꓙꓴ ꓤꓰ ꓐꓰ ꓡꓰ ꓔꓯ ꓗꓷ ꓢꓴ ꓥ ꓡꓳ꓿ ꓕꓯ ꓟꓯ ꓖꓶ ꓢꓲ ꓗꓪ ꓠꓬ 1927 ꓘꓳꓼ ꓗꓪ ꓐꓰ ꓕꓲ ꓘꓳꓼ ꓡꓰ ꓕꓲ ꓘꓳꓼ ꓟꓬꓱ ꓓꓳ ꓢ ꓓꓳ ꓙꓳ ꓢꓴ ꓐꓴ ꓔꓯ ꓟꓬꓱ ꓓꓳ ꓖꓶ ꓔꓬ ꓟ ꓥ ꓡꓳ꓿ ꓕꓱ ꓟ ꓔꓯ ꓠꓬ The Lisu Times ꓗꓪ ꓐꓰ ꓣꓳ ꓢꓲ ꓐꓰ ꓟ ꓖꓶ ꓡ ꓟ ꓥ ꓡꓳ꓿ ꓠꓻ ꓡꓳ ꓘꓳ ꓣꓴ ꓢ ꓙꓲ ꓔꓯ ꓮ ꓘꓶꓻ ꓫ ꓟꓳ꓿ ꓥꓪ ꓠꓬ ꓢꓲ-ꓢꓲ-ꓡꓲ-ꓬ ꓮ ꓓꓳ ꓥ ꓡꓳ꓿